ꓢꓲ ꓒꓽ ꓠꓯꓸ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓬꓲ-ꓢꓷ-ꓡꓰ ꓐꓴ ꓗꓳ ꓡꓳ ꓗꓪ ꓟ ꓧꓳꓽ ꓢꓴ ꓟꓳ ꓢꓴ ꓠꓬꓲꓽ ꓣꓳ ꓙ ꓖꓴ ꓗꓪ ꓐꓰ ꓠꓬꓲꓸ ꓠꓬꓲ ꓣꓳ ꓦ ꓗꓪ ꓢꓳ ꓣꓴ ꓧꓪꓸ ꓛꓲ ꓠꓹ ꓟ ꓐꓱ ꓶ ꓠꓴꓽ ꓠꓲꓹ ꓗꓪ ꓐꓰ ꓢꓯꓼ ꓕꓲ ꓗꓪ ꓬꓲꓼ ꓠꓬꓲꓸ ꓢꓯꓼ ꓖꓶ ꓩꓴ ꓡ ꓡꓳ꓿ ꓬꓲ ꓪꓴꓸ ꓕꓲ ꓣꓳ ꓠꓬ ꓬꓲ-ꓡꓲ ꓥ ꓡꓳ꓿ ꓬꓲ ꓔꓯ ꓐꓹ ꓐ ꓪꓴ-ꓢ ꓡꓰ ꓬꓲ-ꓢꓷ-ꓡꓰ ꓐꓴ ꓗꓳ ꓡꓳ ꓗꓪ ꓧꓳꓽ ꓢꓴ ꓟꓳ ꓢꓴ ꓔꓲ ꓒ ꓠꓬꓲ ꓖꓴ ꓗꓪ ꓢꓲ ꓙꓰ ꓔ ꓡꓳ꓿ ꓶꓼ ꓥꓳꓽ ꓙꓱꓽ ꓖꓶ ꓟꓬ ꓞꓲ ꓟꓬ ꓖꓶ ꓔ ꓡꓳ꓿ ꓖꓳ ꓡꓱ ꓥ ꓟꓲ ꓬꓲ ꓠꓬ ꓪꓴ-ꓢ ꓠꓲ ꓙ ꓡꓯꓽ ꓘꓳˍ ꓟ ꓗꓪ ꓢꓯꓼ ꓐꓽˍ ꓡꓳ꓿ ꓤ ꓠꓱ ꓐꓴ ꓔꓯ ꓬꓲ ꓦꓲ ꓕꓴꓽ ꓔꓯ ꓟꓸ ꓖꓶ ꓑꓱ ꓖꓶˍ ꓟ ꓗꓪ ꓥ ꓟꓲ ꓢꓯꓼ ꓐꓽˍ ꓡꓳ꓿ ꓬꓲ-ꓢꓷ-ꓡꓰ ꓐꓴ ꓕꓲ ꓠꓱ ꓔꓯ ꓥ ꓟꓲ ꓪꓴ-ꓢ ꓠꓲꓹ ꓡꓶꓽ ꓗꓪ ꓐꓰ ꓮ ꓡꓲ ꓐꓰ ꓛꓴ ꓔꓲ ꓠꓹ ꓟ ꓮ ꓡꓲ ꓐꓰ ꓪꓴ-ꓢ ꓠꓲꓹ ꓡꓶꓽ ꓫꓱꓽ ꓠꓹ ꓟ ꓐꓱ ꓶ ꓬꓲ ꓠꓬ ꓟꓸ ꓖꓶ ꓑꓱ ꓖꓶˍ ꓟ ꓗꓪ ꓢꓯꓼ ꓐꓽˍ ꓡꓳ꓿ ꓮꓸ ꓫꓵ ꓔ ꓠꓲ ꓬꓲ ꓢꓯꓼ ꓐꓽˍ ꓡꓳ꓿ ꓬꓲ ꓪꓴ-ꓢ ꓠꓲ ꓙ ꓡꓯꓽ ꓘꓳˍ ꓟ ꓟꓽ ꓙꓳ꓿ ꓪꓴ-ꓢ ꓡꓰ ꓬꓲ ꓔꓯ ꓫꓸ ꓕꓱˍ ꓟ ꓟꓽ ꓙꓳ ꓗꓷ ꓬꓰ ꓗꓪ ꓛꓲ ꓬꓲ ꓢꓯꓼ ꓐꓽ ꓬꓰˍ ꓡꓳ꓿ ꓬꓲ ꓝꓮꓲ ꓮ ꓘꓶ ꓛꓲ ꓬꓲ ꓢꓯꓼ ꓐꓽ ꓬꓰˍ ꓡꓳ꓿ ꓦ ꓠꓽ ꓐꓲ ꓐꓯ ꓢꓴ ꓤ ꓟꓶ ꓤ ꓠꓬ ꓪꓽ ꓘꓴ ꓦꓲ ꓗꓪ ꓠꓲꓹ ꓟ ꓫꓸ ꓠꓲꓹ ꓟ ꓐꓶꓽ ꓢꓲ ꓤ ꓫꓵꓸ ꓤ ꓠꓱ ꓪꓽ ꓠꓲꓹ ꓫꓵˍ ꓟ ꓑꓶꓸ ꓓꓴ ꓪꓽ ꓘꓴ ꓡ ꓢꓴ ꓔꓯ ꓠꓬ ꓬꓲ ꓠꓬ ꓠꓴ ꓠꓬ ꓕꓱ ꓗꓪ ꓡ ꓢꓲ ꓮꓸ ꓫꓵ ꓔ ꓠꓲ ꓙꓲ ꓒꓶꓽ ꓓꓳ ꓬꓲꓼ ꓔꓬ ꓡꓳ ꓐꓰ ꓫꓸ ꓕꓱ ꓟꓽ ꓚꓰꓼ ꓟ ꓔꓯ ꓫꓸ ꓕꓱ ꓗꓪ ꓛꓲ ꓬꓲ ꓠꓬ ꓛꓬꓻ ꓬꓰˍ ꓡꓳ꓿ ꓕꓱ ꓡꓱ ꓪꓴ-ꓢ ꓟꓲꓸ ꓙꓽ ꓗꓪ ꓛꓬꓻ ꓬꓰ ꓡ ꓞꓳ ꓟꓲꓸ ꓙꓽ ꓗꓪ ꓫꓸ ꓕꓱ ꓛꓬꓻ ꓬꓰ ꓬꓲ ꓟꓽ ꓜꓳꓽˍ ꓟ ꓬꓲ ꓮ ꓟꓬꓹ ꓕꓱ ꓡꓱ ꓢꓯꓼ ꓐꓽ ꓬꓰˍ ꓡꓳ꓿ ꓔꓯ ꓢꓳ ꓓꓴ ꓟꓽ ꓙꓳ꓿ ꓬꓲ ꓤ ꓠꓱ ꓐꓴ ꓗꓪ ꓐꓰ ꓥ ꓟꓲ ꓔꓯ ꓢꓳ ꓓꓴ ꓟꓽ ꓙꓳ꓿ ꓬꓲ ꓗꓪ ꓐꓰ ꓥ ꓟꓲ ꓔꓯ ꓢꓳ ꓓꓴ ꓟꓽ ꓙꓳ꓿ ꓕꓱ ꓡꓱ ꓢꓯꓼ ꓐꓽ ꓬꓰˍ ꓡꓳ꓿ ꓕꓱ ꓡꓱ ꓢꓯꓼ ꓐꓽ ꓬꓰˍ ꓟ ꓗꓪ ꓐꓰ ꓬꓲ-ꓢꓷ-ꓡꓰ ꓐꓴ ꓔꓯ ꓟ ꓘꓶꓽ ꓫꓵꓼ ꓢꓲꓹ ꓖꓶ ꓕꓯ ꓟ ꓥ ꓟꓲ ꓐꓶꓽ ꓒ ꓡꓯꓼ ꓒꓯꓹ ꓗꓪ ꓛꓲ ꓬꓰ ꓬꓲ ꓤ ꓠꓱ ꓐꓴ ꓥ ꓟꓲ ꓫꓵꓻ ꓬꓲ-ꓢꓷ-ꓡꓰ ꓐꓴ ꓪꓴ-ꓢ ꓦ ꓡꓱ ꓢꓴ ꓐꓴ ꓑ ꓫꓬꓼ ꓐꓴ ꓥ ꓟꓲ ꓫꓵꓻ ꓢꓴ ꓫꓵꓻ ꓢꓴ ꓟꓵꓽ ꓢꓴ ꓡꓳ ꓗꓪ ꓚꓳ ꓑꓸ ꓗꓷ ꓬꓰ ꓢꓴ ꓗꓷ ꓬꓰ ꓚꓲ ꓛꓬ ꓟꓵꓽ ꓗꓪ ꓶꓼ ꓟꓽ ꓛꓳ ꓕꓱ ꓡꓱ ꓗꓷ ꓬꓰ ꓗꓪ ꓛꓲ ꓙꓽ ꓐꓲ ꓙꓽ ꓗꓪ ꓢꓯꓼ ꓐꓽ ꓬꓰˍ ꓡꓳ꓿ ꓖꓳ ꓡꓱ ꓥ ꓟꓲ ꓬꓲ ꓪꓽ ꓗꓳ ꓡꓳ ꓘꓴꓽ ꓠꓯꓸꓼ ꓗꓪ ꓢ-ꓟꓴ-ꓬꓲ ꓐꓰ ꓐꓯˍ ꓟ ꓔꓲ ꓒ ꓪꓴ-ꓢ ꓡꓰ ꓢꓲ ꓙꓰ ꓔ ꓢꓴ ꓠꓬ ꓪꓴ-ꓢ ꓠꓲꓹ ꓡꓶꓽ ꓛꓳˍ ꓡꓳ꓿ ꓪꓴ-ꓢ ꓡꓰ ꓫꓸ ꓕꓱˍ ꓟ ꓔꓯ ꓑ ꓙꓽ ꓢꓲ ꓠꓲ ꓪꓴ-ꓢ ꓠꓲ ꓙꓻ ꓡꓯꓽ ꓘꓳ ꓢꓲ ꓠꓲ ꓪꓴ-ꓢ ꓠꓲꓹ ꓡꓶꓽ ꓗꓪ ꓐꓰ ꓬꓲ ꓔꓯ ꓐꓹ ꓐ ꓪꓴ-ꓢ ꓡꓰ ꓖꓶ ꓔ ꓟ ꓬꓲ-ꓢꓷ-ꓡꓰ ꓑ ꓫꓬꓼ ꓐꓴ ꓔꓯ ꓪꓴ-ꓢ ꓠꓲꓹ ꓡꓶꓽ ꓗꓪ ꓐꓰ ꓪꓴꓸ ꓓꓵ ꓕꓵꓼ ꓗꓳꓸ ꓠꓹ ꓟ ꓐꓱ ꓶ ꓪꓴ-ꓢ ꓠꓯꓸꓼ ꓗꓪ ꓓꓵꓽ ꓙꓽ ꓒꓳꓹ ꓬꓲꓼ ꓡ ꓠꓹ ꓟ ꓐꓱ ꓶ ꓬꓲ ꓕꓲ ꓜꓲꓽ ꓗꓪ ꓔꓯ ꓢꓳ ꓓꓴ ꓠꓬꓲ ꓟꓳ ꓓꓴ ꓓꓽ ꓟ ꓗꓪ ꓐꓰ ꓧꓳꓽ ꓖꓶˍ ꓡꓳ꓿ ꓪꓴ-ꓢ ꓠꓲ ꓥ ꓟꓲ ꓬꓲ ꓠꓬ ꓟꓽ ꓠꓽ ꓟꓽ ꓠꓽ ꓙ ꓡꓯꓽ ꓘꓳ ꓢꓲ ꓠꓲ ꓬꓲ-ꓢꓷ-ꓡꓰ ꓐꓴ ꓔꓯ ꓪꓴ-ꓢ ꓡꓰ ꓫꓱꓸ ꓤˍ ꓟ ꓪꓴ-ꓢ ꓡꓰ ꓠꓲꓹ ꓗꓴ ꓖꓶˍ ꓟ ꓪꓴ-ꓢ ꓡꓰ ꓶꓼ ꓥꓳꓼ ꓙꓱꓽ ꓖꓶˍ ꓟ ꓘꓳ ꓣꓴ ꓟꓶ ꓗꓪ ꓛꓲ ꓬꓲ ꓠꓬ ꓙꓲˍ ꓟ ꓗꓪ ꓐꓰ ꓧꓳꓽ ꓪꓴꓸ ꓟꓳꓻ ꓖꓶ ꓢꓴ ꓥ ꓡꓳ꓿ ꓢꓳ ꓟꓳ ꓢꓳ ꓕꓯ ꓠꓬꓲꓽ ꓣꓳ ꓙꓽ ꓖꓴ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓢꓳ ꓣꓴ ꓡꓯ꓿ ꓠꓬꓲꓸ ꓠꓬꓲ ꓚꓲ ꓛꓬ ꓠꓬ ꓧꓳꓽ ꓢꓳ ꓟꓳ ꓢꓳ ꓗꓪ ꓪꓴ-ꓢ ꓡꓰ ꓢꓲ ꓚꓰꓹ ꓔ ꓡꓳ ꓐꓰ ꓐꓯ ꓕꓯ ꓠꓬ ꓬꓲ ꓡꓲ ꓡꓰ ꓐꓰ ꓢꓲ ꓤ ꓐꓴ ꓟꓲꓸ ꓙꓽ ꓗꓪ ꓔꓯ ꓢꓴ ꓓꓴ ꓟꓽ ꓙꓳ꓿ ꓪꓴ-ꓢ ꓠꓲ ꓙ ꓡꓯꓽ ꓘꓳˍ ꓟ ꓪꓴ-ꓢ ꓢꓯꓼ ꓑ ꓙꓽˍ ꓟ ꓟꓽ ꓙꓳ ꓙꓳ ꓦ ꓦ ꓐꓰ ꓔꓬ ꓔꓬ ꓥꓳ ꓪ꓿ ꓚꓲ ꓛꓬ ꓔꓯ ꓪꓴ-ꓢ ꓡꓰ ꓡꓯꓼ ꓚꓱ ꓔ ꓟ ꓢꓲ ꓤ ꓐꓴ ꓠꓬ ꓙꓽ ꓐꓲ ꓙꓽ ꓗꓪ ꓗꓷ ꓬꓰ ꓗꓪ ꓛꓲ ꓚꓲ ꓛꓬ ꓠꓬ ꓢꓯꓼ ꓐꓽ ꓔꓬ ꓥꓳ ꓪ꓿ ꓟꓽ ꓥ ꓠꓬ ꓢ-ꓟꓴ-ꓬꓰ ꓡꓰ ꓐꓰ ꓪꓴ-ꓢ ꓡꓰ ꓖꓶ ꓔ ꓟ ꓢꓲ ꓤ ꓑ ꓫꓬꓼ ꓐꓴ ꓔꓯ ꓪꓴ-ꓢ ꓠꓲꓹ ꓡꓶꓽ ꓗꓪ ꓐꓰ ꓗꓹ ꓛꓲ ꓛꓲ ꓐꓰ ꓢꓯꓼ ꓚꓳ ꓚꓳ ꓐꓰ ꓕꓲ ꓠꓲꓸ ꓕꓲ ꓪꓽ ꓬꓰ ꓢꓲ ꓠꓲ ꓪꓴ-ꓢ ꓔꓯ ꓫꓱꓸ ꓖꓶ ꓓꓳꓹ ꓟꓳ ꓢꓲ ꓠꓲ ꓧꓳꓽ ꓪꓴꓸ ꓟꓳ ꓔꓬ ꓥꓳ ꓪ꓿ ꓮꓽ ꓘꓶꓸ ꓟꓽ ꓟꓵ ꓫꓵ ꓕꓯ ꓐꓹ ꓐ ꓪꓴ-ꓢ ꓠꓬ ꓟꓴꓽ ꓗꓪ ꓗꓴꓷꓼ ꓗꓪ ꓐꓰ ꓬꓲ ꓤ ꓔꓲ ꓬꓰ-ꓢꓴ ꓢꓲ ꓒꓽ ꓔꓯ ꓟꓵꓽ ꓪꓴꓽ ꓗꓪ ꓬꓯꓼ ꓡ ꓝꓲ ꓢꓲ ꓠꓲ ꓪꓽ ꓒꓵꓽ ꓚꓱꓹ ꓖꓶ ꓠꓹ ꓟ ꓐꓱ ꓶ ꓬꓲ ꓔꓯ ꓥꓳ ꓡꓳꓸ ꓔꓬ ꓢꓴ ꓐꓴ ꓔꓯ ꓢꓲ ꓣꓴ ꓔꓯꓹ ꓬꓰ ꓠꓹ ꓟ ꓐꓱ ꓶ ꓟꓵꓽ ꓪꓴꓽ ꓗꓪ ꓧꓳꓽ ꓔꓯꓹ ꓬꓰ ꓠꓹ ꓟ ꓐꓱ ꓶ ꓮꓽ ꓘꓶꓸ ꓠꓶꓽ ꓡ ꓔꓬ ꓥꓳ꓿ ꓖꓳ ꓟ ꓑꓳꓸ ꓓꓴ ꓠꓬꓲꓸ ꓠꓬꓲ ꓪꓴ-ꓢ ꓐꓯ ꓘꓶ ꓕꓯ ꓟ ꓔꓯ ꓑ ꓙꓽˍ ꓕꓯ ꓠꓲꓹ ꓠꓵˍ ꓟ ꓧꓳꓽ ꓢꓴ ꓟꓳ ꓢꓴ ꓐꓴ ꓠꓴ ꓠꓬ ꓬꓲ-ꓡꓲ ꓡꓰ ꓐꓰ ꓧꓳꓽ ꓪꓴꓸ ꓟꓳ ꓔꓬ ꓥꓳ ꓪ꓾ ꓢ-ꓟꓴ-ꓬꓰ ꓡꓰ ꓐꓰ ꓧꓳꓽ ꓪꓴꓸ ꓟꓳ ꓔꓬ ꓥꓳ ꓪ꓿ ꓚꓲ ꓛꓬ ꓠꓲ ꓪꓴ-ꓢ ꓠꓲ ꓧꓪ ꓟꓲ ꓠꓬꓲ ꓖꓳ ꓡꓱ ꓢꓲ ꓠꓲ ꓪꓴ-ꓢ ꓠꓲꓹ ꓡꓶꓽ ꓠꓯꓸꓼ ꓗꓪ ꓢ-ꓟꓴ-ꓬꓰ ꓡꓰ ꓐꓰ ꓧꓳꓽ ꓢꓴ ꓟꓳ ꓢꓴ ꓒꓲꓼ ꓡ ꓝꓲ꓿ ꓪꓴ-ꓢ ꓟꓲꓸ ꓙꓽ ꓗꓪ ꓛꓲ ꓝꓲꓸ ꓖꓶ ꓢꓲ ꓠꓲ ꓑ ꓫꓬꓼ ꓐꓴ ꓠꓲ ꓢꓲ ꓤ ꓐꓴ ꓠꓲ ꓪꓴ-ꓢ ꓗꓳ ꓡꓳ ꓗꓪ ꓦꓰꓼ ꓙ ꓢꓴ꓾ ꓪꓴ-ꓢ ꓠꓲꓹ ꓡꓶꓽ ꓠꓯꓸꓼ ꓗꓪ ꓬꓲꓼ ꓡ ꓠꓹ ꓟ ꓐꓱ ꓶ ꓖꓳ ꓙ ꓢꓴ ꓢ-ꓟꓴ-ꓬꓰ ꓡꓰ ꓐꓰ ꓒꓲꓼ ꓡ ꓝꓲ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓠꓴ ꓢꓯꓼ ꓕꓵꓼˍ ꓟ ꓠꓬ ꓠꓴ ꓐꓱ ꓶ ꓥ ꓡꓳ꓿ ꓟꓴꓽ ꓗꓪ ꓗꓴꓷꓼ ꓗꓪ ꓠꓴ ꓐꓱ ꓶ ꓡꓯꓼ ꓫꓴ ꓠꓬ ꓦꓴ ꓠꓬꓹ ꓔꓬ ꓡꓳ꓿ ꓠꓲꓹ ꓟ ꓟꓽ ꓫꓸ ꓠꓲꓹ ꓟ ꓟꓽ ꓣꓳ ꓣꓳ ꓐꓰ ꓢꓯꓼ ꓕꓵꓼ ꓡꓯ ꓦꓰꓼ ꓔꓴ ꓡꓯ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿